ꓮꓽ ꓙꓵ ꓢꓴ ꓧꓪ ꓧꓪ ꓕꓲ ꓝꓲꓸ ꓠꓬ ꓡꓱ ꓫꓵꓽ ꓦꓬꓼ ꓠꓬꓲ ꓙꓵꓻ ꓕꓲ ꓟ ꓥ꓿ ꓘꓵꓽ-ꓢꓲ-ꓟ ꓦꓬꓼ ꓠꓬꓲ ꓬꓰ-ꓢꓴ ꓦꓵꓻ ꓦꓬꓼ ꓠꓬꓲ ꓠꓱꓸ ꓐꓯ ꓡꓰ꓿ ꓢꓲ ꓒꓽ ꓬꓰ-ꓢꓴ ꓦꓵꓻ ꓡ ꓟ ꓦ ꓐ ꓠꓱꓸ ꓐꓯ ꓡꓰ꓿ ꓙꓬ ꓟ ꓦ ꓐ ꓥ ꓪ ꓝꓮꓲ ꓡꓰ꓿ ꓗꓹ ꓛꓲ ꓟ ꓦ ꓐ ꓠꓱꓸ ꓐꓯ ꓢꓴ ꓡꓰ꓿ ꓡꓯꓼ ꓫꓴ ꓦꓬꓼ ꓠꓬ ꓗꓪ ꓟ ꓥꓪ ꓓꓰꓽ ꓪ ꓟ ꓥ꓿ ꓮ ꓘꓶ ꓗꓹ ꓛꓲ ꓪ ꓥ꓿ ꓮ ꓡꓲ ꓐꓯ ꓡꓰ ꓣꓳ ꓐꓱ ꓧꓹ ꓟ ꓔꓯ ꓛꓱꓼ ꓓꓰꓽ ꓓ ꓟ ꓶ ꓒꓬꓱꓼ ꓡ ꓝꓲ ꓠꓲꓹ ꓫꓵˍ ꓥ꓿ ꓶ ꓠꓬꓲ ꓟꓲ ꓟꓸ ꓟꓲ ꓗꓪ ꓐꓰ ꓢꓯꓼ ꓖꓶ ꓡꓯꓽ ꓘꓳ ꓠꓲꓹ ꓫꓵˍ ꓟ ꓠꓬ ꓮ ꓑꓱ ꓡꓰ ꓕꓱ ꓢꓲ ꓡꓳ ꓕꓴ ꓗꓪ ꓫꓵꓸ ꓔ ꓢꓴ ꓮꓽ ꓟ ꓥ꓿ ꓝꓮꓲ ꓕꓲ ꓘꓶꓻ ꓐꓯ ꓠꓲ ꓥ꓾ ꓮ ꓑꓱ ꓡꓰ ꓕꓱ ꓢꓲ ꓡꓳ ꓕꓴ ꓗꓪ ꓫꓵꓸ ꓔ ꓢꓴ ꓮꓽ ꓟ ꓥ ꓡ ꓐꓯˍ ꓟ ꓠ ꓠꓬꓲ ꓘꓶꓽ ꓗꓪ ꓐꓰ ꓢꓳ ꓙ ꓡꓯꓽ ꓘꓳ ꓠꓲꓹ ꓫꓵˍ ꓥ꓿ ꓕꓱ ꓟ ꓔꓯ ꓵ ꓠꓹ ꓟ ꓐꓱ ꓶ ꓠꓬ ꓡꓴꓽ ꓘꓹ ꓕꓳ ꓶ 2 ꓕꓱ 10 ꓝꓲ꓾ ꓡꓴꓽ ꓘꓹ ꓕꓳ ꓶ 2 ꓕꓱ 10 ꓝꓲ꓿ ꓖꓳ ꓡꓱ ꓠꓬꓲ ꓟꓴꓽ ꓗꓪ ꓝꓲ ꓓꓴ ꓡꓰ ꓬꓲ ꓪꓽ ꓔꓯ ꓕꓽ ꓙꓳ ꓠ ꓠꓹ ꓥꓪ ꓠꓬ ꓞꓳ ꓫꓵꓽ ꓮꓽ ꓙꓵ ꓐꓱ ꓶ ꓮꓽ ꓘꓶꓸ ꓗꓹ ꓛꓲˍ ꓟ ꓓꓳꓽ ꓠꓴ ꓪꓽ ꓔꓯ ꓐꓯ ꓖꓶ ꓡ ꓟ ꓥꓳ꓿ ꓮ ꓡꓲꓳ ꓐꓯ ꓠꓬ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓲꓸ ꓢꓲ ꓒꓽ ꓕꓲ ꓣꓳ ꓦꓵꓻ ꓔ ꓡꓳ꓿ ꓬꓲ ꓠꓬ ꓢꓲ ꓒꓽ ꓙꓲ-ꓢꓴ ꓥ ꓡꓳ꓿ ꓖꓳ ꓟ ꓢꓷꓸ ꓡꓰ ꓓꓴ ꓠꓬ ꓮꓸ ꓑꓱ ꓡꓰ ꓕꓱ ꓢꓲ ꓡꓳ ꓕꓴ ꓗꓪ ꓫꓵꓸ ꓔ ꓟ ꓞꓳ ꓫꓵꓽ ꓤ ꓕꓲ ꓣꓳ ꓔꓯ ꓠꓴ ꓪꓽ ꓟꓳꓻˍ ꓥꓳ ꓐꓯˍ ꓡꓳ꓿ 14 ꓝꓲꓸ ꓗꓪ ꓛꓲ ꓥ꓿ ꓖꓳ ꓕꓯ ꓞꓼ ꓐꓰ ꓟꓴꓽ ꓗꓪ ꓝꓲ ꓓꓴ ꓬꓲ ꓜꓴꓻ ꓠꓬ ꓝꓲ ꓓꓴ ꓖꓳ ꓕꓲ ꓣꓳ ꓐꓰ ꓕꓲ ꓛꓳꓺꓼ ꓦꓰꓼ ꓡ ꓢꓲ ꓪꓴ-ꓢ ꓔꓯ ꓫꓱꓸ ꓖꓶ ꓢꓲ ꓠꓬꓲ ꓟꓴ ꓡꓳꓹ ꓗꓪ ꓪꓴ-ꓢ ꓔꓯ ꓟꓬꓱ ꓓꓳꓽ ꓖꓶ꓾ ꓟꓲ ꓠꓯ ꓗꓪ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲ ꓐꓯˍ ꓡꓳ꓿ ꓠꓬꓲꓸ ꓟꓲ ꓣꓳ ꓮ ꓟ ꓫꓵꓽ ꓐꓴ ꓠꓬ ꓤ ꓠꓱ ꓟꓽ ꓔꓯꓹ ꓠꓬꓲ ꓢꓴ ꓠꓬ ꓮꓽ ꓘꓶꓸ ꓟꓽ ꓙꓳ꓿ ꓚꓲ ꓛꓬ ꓟꓽ ꓔꓯꓹ ꓪ ꓡꓰ ꓝꓲ ꓢꓴ ꓤ ꓠꓱ ꓕꓲ ꓧꓪꓹ ꓧꓪ ꓔꓯꓹ ꓙ ꓟ ꓖꓶ ꓙꓳˍ ꓥꓳ ꓥ꓿ ꓖꓳ ꓕꓯ ꓖꓳ ꓡꓱ ꓔꓯꓹ ꓕꓯ ꓔꓯꓹ ꓗꓷ ꓠꓯꓸ ꓙꓳˍ ꓔꓯꓹ ꓓꓳ ꓗꓷ ꓠꓯꓸ ꓙꓳˍ ꓙꓱꓽ ꓤ ꓡꓳ ꓕꓴ ꓗꓪ ꓗꓷ ꓢꓴ ꓮꓽ ꓟꓬꓹ ꓟꓽ ꓙꓳ ꓚꓰ꓿ ꓦꓲ ꓘꓴꓻ ꓬꓲꓼ ꓫꓵꓸ ꓗꓹ ꓛꓲ ꓗꓪ ꓬꓲꓼ ꓫꓵꓸ ꓣꓳ ꓖꓳ ꓕꓱ ꓡꓱ ꓬꓰ ꓓꓴ ꓟ ꓥꓳ꓿ ꓮ ꓟꓶ ꓦꓬꓼ ꓠꓬꓲ ꓗꓪ ꓧꓪ ꓠꓲ ꓔꓯ ꓫꓵꓽ ꓤ ꓠꓱ ꓗꓷ ꓓꓴ ꓟ ꓣꓲ ꓟꓴ ꓗꓪ ꓙꓳ ꓣꓳ ꓦꓲ ꓛꓳꓽ ꓐꓴ ꓔꓯ ꓬꓲ ꓪꓽ ꓞꓳ ꓐꓳ ꓠꓬ ꓗꓪ ꓝꓲ ꓗꓪ ꓖꓰ ꓗꓷ ꓝꓲ ꓕꓯ ꓖꓰ ꓗꓷ ꓤ ꓠꓱ ꓡꓰ ꓫꓵꓻ ꓗꓹ ꓓꓴ ꓗꓪ ꓝꓲ ꓝꓲ ꓕꓲ ꓠꓬꓲ ꓗꓹ ꓓꓴ ꓣꓲ ꓟꓴ ꓡꓰ ꓙꓳ ꓢꓲ ꓐꓯ꓿ ꓗꓴ ꓡꓱ ꓕꓲ ꓗꓪ ꓮ ꓑꓱ ꓡꓰ ꓕꓱ ꓢꓲ ꓡꓳ ꓕꓴ ꓗꓪ ꓫꓵꓸ ꓔ ꓟ ꓮ ꓡꓲ ꓫꓵ ꓑꓶꓸ ꓕꓱ ꓡꓱ ꓗꓷ ꓡꓰ ꓐꓯ ꓕꓯ ꓠꓬ ꓡꓴꓽ ꓘꓹ ꓕꓳ ꓶ 2 ꓕꓱ 6 ꓝꓲꓸ ꓐꓰ 7 ꓝꓲꓸ ꓗꓪ ꓐꓯ ꓕꓯ ꓠꓬ ꓡ ꓞꓳ ꓦꓲ ꓗꓪ ꓔꓬ ꓖꓴ ꓟꓽ ꓙꓳ ꓟ ꓑꓶꓸ ꓓꓴ ꓥꓳ ꓕꓱ ꓡꓱ ꓐꓯ꓿ ꓗꓴꓷ ꓠꓬꓲꓸ ꓟꓲ ꓢꓲ ꓒꓽ ꓬꓰ-ꓢꓴ ꓥ ꓟꓲ ꓣꓳ ꓔꓯ ꓔꓬ ꓖꓴ ꓧꓪ ꓔꓬ꓿ ꓠꓴ ꓡꓰ ꓥꓪ ꓡꓰ ꓢꓲ ꓒꓽ ꓬꓰ-ꓢꓴ ꓔꓯ ꓣꓳ ꓠꓲꓹ ꓟ ꓟ ꓚꓲ ꓘꓶꓻ ꓡꓶꓽ ꓗꓷ ꓡꓰ ꓢꓲ ꓠꓲ ꓣꓳ ꓠꓲꓹ ꓟ ꓟ ꓠꓯ ꓡꓰ ꓢꓲ ꓢꓲ ꓒꓽ ꓬꓰ-ꓢꓴ ꓔꓯ ꓘꓴꓻ ꓣꓴ ꓟꓽ ꓪ ꓗꓷ ꓡꓰ ꓟ ꓙꓳˍ ꓥ ꓢꓶ ꓐꓰ ꓓꓵꓽ ꓙꓽ ꓓꓴ ꓙꓳ꓿ ꓖꓳ ꓡꓱ ꓠꓬꓲ ꓮ ꓑꓱ ꓡꓰ ꓕꓱ ꓢꓲ ꓡꓳ ꓕꓴ ꓗꓪ ꓫꓵꓸ ꓔ ꓢꓴ ꓮꓽ ꓟ ꓥ ꓡ ꓐꓯ ꓟ ꓬꓲ ꓪꓴꓸ ꓕꓲ ꓘꓶꓽ ꓬꓲ ꓠꓬ ꓟꓳꓻ ꓡꓳꓹ ꓬꓰ ꓢꓴ ꓪꓴ-ꓢ ꓮ ꓐꓲ ꓥ ꓡꓳ꓿ ꓬꓲ ꓪꓴꓸ ꓕꓲ ꓘꓶꓽ ꓥ꓿ ꓡꓴꓽ ꓘꓹ ꓕꓳ ꓶ 1 ꓕꓱ 32 ꓝꓲꓸ꓾ ꓡꓴꓽ ꓘꓹ ꓕꓳ ꓶ 1 ꓕꓱ 32 ꓝꓲꓸ ꓔꓲ ꓗꓪ ꓕꓱ ꓡꓱ ꓐꓯˍ꓿ ꓬꓲ ꓠꓬ ꓪꓴꓽˍ ꓟ ꓒꓬꓱꓼ ꓡ ꓥꓳ꓿ ꓬꓲ ꓔꓯ ꓠꓬ ꓟꓳꓻ ꓡꓳꓹ ꓬꓰ ꓢꓴ ꓮ ꓐꓲ ꓘꓴˍ ꓥꓳ꓿ ꓢꓲ ꓒꓽ ꓪꓴ-ꓢ ꓡꓰ ꓬꓲ ꓒꓵꓽ ꓒ ꓓ-ꓪꓵ ꓙꓵꓽ ꓠꓬꓲꓸ ꓕꓲ ꓬꓲ ꓔꓯ ꓖꓶˍ ꓥꓳ꓿ ꓔꓲ ꓗꓪ ꓐꓯ ꓕꓯ ꓠꓬ ꓮ ꓑꓱ ꓡꓱ ꓕꓱ ꓢꓲ ꓖꓳ ꓕꓲ ꓣꓳ ꓠꓬ ꓟꓳꓻ ꓡꓳꓹ ꓬꓰ ꓢꓴ ꓬꓲ ꓮ ꓐꓲ ꓥ ꓡꓳ ꓐꓯˍ꓿ ꓟꓳꓻ ꓡꓳꓹ ꓬꓰ ꓢꓴ ꓠꓬ ꓮꓽ ꓟ ꓥ꓿ ꓪꓴ-ꓢ ꓪꓴ-ꓢ ꓔꓯ ꓔꓯ ꓐ ꓡ ꓢꓴ ꓟꓽ ꓙꓳ꓿ ꓞꓳ ꓤ ꓠꓽ ꓔꓯ ꓠꓲꓹ ꓫꓵˍ ꓟ ꓠꓲꓹ ꓟ ꓠꓽ ꓙꓳˍ ꓥꓳ꓿ ꓖꓳ ꓡꓱ ꓟꓲ ꓪꓴ-ꓢ ꓔꓯ ꓔꓯ ꓐ ꓡ ꓟ ꓢꓴ ꓟꓽ ꓙꓳ꓿ ꓪꓴ-ꓢ ꓠꓬ ꓟꓴ ꓪꓽ ꓠꓬꓲ ꓖꓳ ꓡꓱ ꓢꓴ ꓮꓸ ꓫꓵˍ ꓟꓲ ꓢꓷꓸ ꓖꓳ ꓡꓱ ꓢꓴ ꓟꓳ-ꓫꓲ ꓔꓯ ꓐꓯ ꓕꓯ ꓮ ꓡꓲ ꓐꓯˍ꓾ ꓥꓪ ꓠꓬ ꓥꓪ ꓙꓲꓽ ꓥꓪ ꓟꓴ ꓔꓬ ꓢꓴ ꓥꓳ ꓐꓯˍ꓿ ꓖꓳ ꓡꓱ ꓠꓬꓲ ꓪꓴ-ꓢ ꓔꓯ ꓗꓪꓽ ꓢꓴ ꓪꓴ-ꓢ ꓔꓯ ꓚꓴꓽ ꓬꓲ ꓖꓶ ꓢꓴ ꓠꓬ ꓮꓽ ꓟ ꓟꓲ ꓟꓽ ꓙꓳ꓿ ꓬꓲ ꓠꓬ ꓮ ꓟꓬ ꓟꓽ ꓞꓲ ꓟꓳꓻ ꓡꓳꓹ ꓗꓪ ꓔꓬ ꓢꓴ ꓥꓳ ꓐꓯˍ꓿ ꓖꓳ ꓡꓱ ꓕꓲ ꓗꓪ ꓐꓯ ꓕꓯ ꓠꓬ ꓬꓲ ꓠꓬ ꓟꓳꓻ ꓡꓳꓹ ꓬꓰ ꓢꓴ ꓬꓲ ꓮ ꓐꓲ ꓥꓳ ꓐꓯˍ꓿ ꓟ-ꓡꓲ ꓕꓱ ꓕꓲ ꓣꓳ ꓠꓬ ꓟꓴꓽ ꓗꓪ ꓝꓲ ꓓꓴ ꓡꓰ ꓐꓯ ꓖꓶ ꓡ ꓕꓯ ꓮ ꓟꓬ ꓟꓬ ꓐꓯ ꓖꓶ ꓡ ꓕꓯ ꓬꓲ ꓖꓶ ꓮꓽ ꓘꓶꓸ ꓓꓵꓽ ꓙꓽ ꓪꓴꓽ ꓧꓶ ꓔꓬ ꓮꓽ ꓘꓶꓸ ꓓꓵꓽ ꓙꓽ ꓟꓶ ꓔꓬ꓿ ꓮ ꓡꓲ ꓐꓯ ꓠꓬ ꓞꓳ ꓤ ꓬꓲ ꓡꓲꓽ ꓗꓪ ꓐꓯ ꓕꓯ ꓞꓳ ꓑ ꓤ ꓐꓲ ꓤ ꓟꓶ ꓤ ꓕꓲ ꓪꓺꓼ ꓔꓬ ꓤ ꓠꓱ ꓙꓳ ꓡ ꓫꓵꓽ ꓥꓳ ꓡꓯ꓿ ꓕꓲ ꓙꓳˍ ꓡꓰ ꓠꓴ ꓡꓰ ꓤ ꓠꓱ ꓕꓲ ꓣꓳ ꓦꓵꓻ ꓠꓹ ꓔ ꓟ ꓥ꓿ ꓕꓱ ꓡꓱ ꓕꓱ ꓡꓱ ꓥꓳ ꓟ ꓮꓽ ꓙꓵ ꓡꓱꓸ ꓐꓯ ꓑꓲ ꓡ ꓕꓯ ꓮ ꓠꓯ ꓕꓱ ꓟ ꓡꓰ ꓢꓲ ꓒꓬꓱꓼ ꓡ ꓓ ꓥꓪ ꓤ ꓟꓶ ꓡꓯꓸ ꓚꓵ ꓥ ꓡꓯ ꓐꓯꓳ꓿ ꓖꓳ ꓡꓱ ꓥ ꓟꓲ ꓪꓴ-ꓢ ꓬꓲ ꓦ ꓡꓰ ꓬꓲ ꓔꓯ ꓑꓲꓸ ꓡꓰˍ ꓡꓳ꓿ ꓖꓳ ꓟ ꓑꓳꓸ ꓓꓴ ꓠꓴ ꓦꓵꓻ ꓠ ꓗꓹ ꓟ ꓠꓬꓲ ꓬꓲ ꓠꓬ ꓟꓳꓻ ꓡꓳꓹ ꓬꓰ ꓢꓴ ꓪꓴ-ꓢ ꓮ ꓐꓲ ꓥ ꓡꓳ ꓐꓰ ꓕꓱ ꓡꓱ ꓐꓯˍ꓿ ꓬꓲꓼ ꓤ ꓠꓬꓲ ꓤ ꓐꓴ ꓢꓲ ꓒꓽ ꓬꓰ-ꓢꓴ ꓙꓲ-ꓢꓴ ꓪꓴ-ꓢ ꓮ ꓐꓲ ꓒꓬꓱꓼ ꓡ ꓟ ꓠꓬ ꓧꓪ ꓗꓳꓸ ꓓꓵ ꓒꓬꓱꓼ ꓡ ꓟ ꓑꓶꓸ ꓓꓴ ꓥꓳ꓿ ꓠꓱꓸ ꓐꓯꓼ ꓠꓱꓸ ꓙꓰ ꓕꓯ ꓠꓬ ꓪꓴ-ꓢ ꓐꓰ ꓕꓲ ꓪꓺꓼ ꓥꓳ ꓢ ꓣꓳ ꓕꓲ ꓗꓳꓹ ꓓꓵ ꓪꓴ-ꓢ ꓥꓳ ꓐꓯ ꓓ ꓟ ꓗꓷ ꓮꓽ ꓘꓶꓸ ꓙꓳˍ꓿ ꓖꓳ ꓡꓱ ꓠꓬꓲ ꓬꓰ-ꓢꓴ ꓙꓲ-ꓢꓴ ꓠꓬ ꓡ ꓞꓳ ꓖꓳ ꓓꓱ ꓒꓬꓱꓼ ꓡ ꓟ ꓑꓶꓸ ꓓꓴ ꓢꓲ ꓒꓽ ꓬꓰ-ꓢꓴ ꓥ ꓟꓲ ꓪꓴ-ꓢ ꓔꓯ ꓐꓹ ꓐ ꓐꓰ ꓘꓴˍ꓿ ꓪꓴ-ꓢ ꓥ ꓟꓲ ꓥꓪ ꓠꓲꓹ ꓠꓵ ꓟ ꓮ ꓐꓲ ꓥ ꓡꓳ ꓐꓰ ꓕꓱ ꓡꓱ ꓘꓴˍ ꓟ꓿ ꓕꓱ ꓟ ꓠꓬ ꓢꓲ ꓒꓽ ꓬꓰ-ꓢꓴ ꓠꓬ ꓡ ꓞꓳ ꓖꓳ ꓓꓱ ꓒꓬꓱꓼ ꓡ ꓟ ꓑꓶꓸ ꓓꓴ ꓕꓱ ꓡꓱ ꓘꓴ ꓪ ꓡꓰˍ ꓟ ꓥꓳ ꓥ꓿ ꓖꓳ ꓟ ꓑꓶꓸ ꓓꓴ ꓟ-ꓕꓲ-ꓕꓳ 6 ꓕꓱ 9 ꓝꓲꓸ ꓗꓪ ꓠꓴ ꓪꓽ ꓕꓱ ꓡꓱ ꓪꓽ ꓘꓴ ꓐꓯ ꓢꓲ ꓟꓴꓽ ꓗꓪ ꓔꓯ ꓢꓲ ꓗꓪ ꓔꓬ ꓟ ꓐꓹ ꓐꓽꓳ ꓕꓱ ꓡꓱ ꓘꓴ ꓐꓰ ꓪꓽ ꓘꓴ ꓘꓶꓽ ꓗꓪ ꓟꓸ ꓖꓶ ꓡ꓿ ꓝꓮꓲ ꓠꓬ ꓢꓲ ꓒꓽ ꓬꓰ-ꓢꓴ ꓙꓲ-ꓢꓴ ꓔꓯ ꓖꓶ ꓢꓶ ꓟ ꓠꓲ ꓐꓱ ꓗꓪ ꓫꓸ ꓙꓵ ꓠꓬꓲ ꓐꓰ ꓕꓱ ꓡꓱ ꓪꓽ ꓘꓴ ꓔꓬ ꓕꓲ ꓝꓲꓸ ꓗꓪ ꓡꓰ ꓐꓯ꓾ ꓳ ꓐꓹ ꓐꓽꓳ ꓡꓴ ꓗꓶꓸ ꓕꓱ ꓟ ꓥꓪ ꓔꓯ ꓐꓰ ꓗꓳꓸ ꓙꓰ ꓠ ꓠꓬꓲ ꓗꓳꓸ ꓙꓰ ꓝꓲ꓿ ꓖꓳ ꓡꓱ ꓟꓲ ꓥꓪ ꓠꓲꓹ ꓡꓶꓽ ꓕꓽ ꓒꓬꓱꓼ ꓡ ꓝꓲ꓾ ꓠꓴ ꓠꓲꓹ ꓡꓶꓽ ꓒꓬꓱꓼ ꓡ ꓝꓲ꓿ ꓕꓱ ꓗꓪ ꓐꓯ ꓠꓬ ꓐꓹ ꓐꓽꓳ ꓕꓱ ꓡꓱ ꓐꓯ꓿ ꓖꓳ ꓡꓱ ꓠꓬꓲ ꓢꓲ ꓒꓽ ꓬꓰ-ꓢꓴ ꓠꓬ ꓡ ꓞꓳ ꓖꓳ ꓓꓱ ꓒꓬꓱꓼ ꓡ ꓟ ꓕꓲ ꓒꓳꓹ ꓗꓪ ꓐꓰ ꓪꓴ-ꓢ ꓔꓯ ꓐꓹ ꓐ ꓘꓴ ꓡꓰ ꓟ ꓠꓬ ꓪꓴ-ꓢ ꓠꓲꓹ ꓡꓶꓽ ꓥ ꓡꓳ꓾ ꓢꓲ ꓒꓽ ꓕꓳ ꓪ ꓥ ꓡꓳ ꓐꓯˍ ꓟ ꓕꓽ ꓟꓲ ꓡꓰ ꓝꓲ ꓡꓯ꓿ ꓝꓮꓲ ꓠꓬ ꓢꓲ ꓒꓽ ꓬꓰ-ꓢꓴ ꓙꓲ-ꓢꓴ ꓮꓽ ꓡ ꓫꓵ ꓦ ꓓꓻ ꓕꓯ ꓮ ꓡꓲ ꓐꓯˍ ꓡꓯꓼ ꓐꓳ ꓔꓶꓸ ꓓꓴ ꓗꓪ ꓫꓸ ꓙꓰ ꓔꓯ ꓐꓹ ꓐꓳ ꓥꓪ ꓦ ꓠꓬꓲ ꓠꓴ ꓔꓯ ꓡꓯꓼ ꓙꓱˍ ꓥꓳ ꓐꓰ ꓕꓱ ꓡꓱ ꓐꓯˍ꓿ ꓖꓳ ꓡꓱ ꓠꓬꓲ ꓢꓲ ꓒꓽ ꓬꓰ-ꓢꓴ ꓠꓯ ꓪꓴ-ꓢ ꓔꓯ ꓐꓹ ꓐ ꓐꓰ ꓘꓴ ꓬꓯꓼ ꓡꓰˍ ꓟ ꓥ ꓡꓳ ꓐꓰ ꓕꓱ ꓡꓱ ꓡꓳꓸ ꓟꓳ ꓓꓻˍ ꓡꓳ꓿ ꓬꓳ-ꓦ ꓕꓳ 1 ꓕꓱ 14 ꓝꓲꓸ ꓖꓳ ꓐꓯ ꓕꓯ ꓠꓬ ꓐꓯ ꓘꓶꓽ ꓠꓬ ꓧꓪꓽ ꓖꓳ ꓓꓱ ꓒꓬꓱꓼ ꓡ ꓡꓳ ꓕꓱ ꓡꓱ ꓐꓯˍ꓿ ꓦꓲ-ꓐꓬꓱ-ꓕꓳ 4 ꓕꓱ 15 ꓝꓲꓸ ꓗꓪ ꓠꓬ ꓢꓲ ꓒꓽ ꓬꓰ-ꓢꓴ ꓙꓲ-ꓢꓴ ꓠꓬ ꓣꓳꓽ ꓡꓰ ꓐꓰ ꓜꓻ ꓠꓬꓲˍ ꓟ ꓐꓯ ꓖꓴ ꓟꓽ ꓓ ꓔꓳꓹ ꓜꓳꓽ ꓗꓷ ꓢꓴ ꓥꓳ꓿ ꓦ ꓡꓱ ꓐꓳ ꓓꓻˍ ꓟ ꓔꓲ ꓒ ꓥꓳ꓿ ꓖꓳ ꓡꓱˍ ꓟꓲ ꓬꓲ ꓠꓽ ꓝꓴꓲ ꓟꓽ ꓙꓳ ꓕꓱ ꓡꓱ ꓐꓯˍ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓠꓬ ꓪꓴ-ꓢ ꓮ ꓐꓲ ꓒꓬꓱꓼ ꓡ ꓟ ꓠꓬ ꓡ ꓞꓳ ꓖꓳ ꓓꓱ ꓒꓬꓱꓼ ꓡ ꓟ ꓑꓶꓸ ꓓꓴ ꓥꓳ꓿ ꓖꓳ ꓟ ꓑꓶꓸ ꓓꓴ ꓬꓳ-ꓦ ꓕꓳ ꓶ 3 ꓕꓱ 16 ꓝꓲꓸ ꓗꓪ ꓡꓰ ꓐꓯˍ꓾ ꓮꓽ ꓟ ꓥ ꓟꓲ ꓬꓲ ꓔꓯ ꓙꓰˍ ꓠꓬ ꓟꓽ ꓟꓶ ꓡꓰ ꓢꓲ ꓕꓲ ꓞꓲꓼ ꓕꓲ ꓑ ꓟ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲꓸ ꓖꓶ ꓗꓪ ꓛꓲ ꓟꓲ ꓠꓯ ꓞꓳ ꓪꓽ ꓔꓯ ꓠꓲꓹ ꓠꓵˍ ꓡꓳ ꓐꓰ ꓕꓱ ꓡꓱ ꓐꓯˍ ꓟ ꓥꓳ꓿ ꓖꓳ ꓡꓱ ꓠꓬꓲ ꓬꓲ ꓠꓬ ꓟꓳꓻ ꓡꓳꓹ ꓬꓰ ꓢꓴ ꓪꓴ-ꓢ ꓮ ꓐꓲ ꓘꓴ ꓟꓶ ꓡꓰ ꓢꓴ ꓠꓬ ꓮ ꓑꓱ ꓡꓱ ꓕꓱ ꓢꓲ ꓡꓳ ꓕꓴ ꓗꓪ ꓫꓵꓸ ꓔ ꓢꓴ ꓖꓳ ꓕꓲ ꓣꓳ ꓔꓯ ꓖꓳ ꓡꓱ ꓘꓴ ꓪ ꓡꓰꓳ ꓐꓯˍ ꓟ ꓬꓲ ꓪꓴꓸ ꓕꓲ ꓘꓶꓽ ꓥꓳ꓿ ꓠꓬꓲ ꓘꓶꓽ ꓕꓲ ꓘꓶꓽ ꓗꓪ ꓠꓬ ꓮ ꓑꓱ ꓡꓱ ꓕꓱ ꓢꓲ ꓡꓳ ꓕꓴ ꓗꓪ ꓫꓵꓸ ꓔ ꓢꓴ ꓖꓳ ꓕꓲ ꓣꓳ ꓠꓬ ꓮꓽ ꓟ ꓥ ꓡ ꓐꓯ ꓕꓯ ꓬꓲ ꓟꓬꓱ ꓠꓬ ꓬꓰ-ꓢꓴ ꓥ ꓡꓳ ꓐꓯ꓿ ꓬꓲ ꓟꓬꓱ ꓠꓬ ꓬꓰ-ꓢꓴ꓿ ꓡꓴꓽ ꓘꓹ ꓕꓳ ꓶ 1 ꓕꓱ 31 ꓝꓲ꓾ 31 ꓝꓲ ꓗꓪ ꓕꓱ ꓡꓱ ꓐꓯ꓿ ꓬꓲ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓬꓲ ꓔꓯ ꓬꓰ-ꓢꓴ ꓟꓲ ꓖꓶ ꓠ ꓗꓹ ꓡꓳ ꓐꓯ꓿ ꓝꓮꓲ ꓠꓬ ꓟ-ꓕꓲ ꓕꓳ ꓶ 1 ꓕꓱ 21 ꓝꓲ ꓗꓪ ꓟꓲ ꓡꓲ ꓡꓲ ꓠꓬꓲ ꓖꓳ ꓡꓱ ꓕꓲ ꓘꓶꓽ ꓐꓯ ꓔ ꓐꓷ ꓥ꓿ 1 ꓕꓱ 21 ꓝꓲ ꓕꓱ ꓗꓪ ꓕꓱ ꓡꓱ ꓐꓯ꓿ ꓬꓲ ꓠꓬ ꓤ ꓕꓲ ꓣꓳ ꓦꓵꓻ ꓡ ꓥꓳ꓿ ꓤ ꓖꓳ ꓕꓲ ꓣꓳ ꓠꓬ ꓬꓲ ꓑ ꓫꓬꓼ ꓔꓯ ꓝꓴꓲ ꓗꓪ ꓐꓰ ꓚꓬꓴ ꓓꓳ ꓡ ꓠ ꓗꓹ ꓢꓴ ꓥ ꓠꓬꓲ ꓠꓴ ꓬꓲ ꓔꓯ ꓬꓰ-ꓢꓴ ꓟꓲ ꓖꓶ ꓠ ꓗꓹ ꓡꓳ꓿ ꓔꓱ ꓗꓪ ꓟ-ꓡꓲ ꓔꓯ ꓖꓳ ꓕꓲ ꓘꓶꓽ ꓔꓯ ꓐꓯ ꓐꓷ꓿ ꓬꓳ-ꓢꓷ ꓔꓯ ꓥ ꓟꓲ ꓖꓳ ꓕꓲ ꓘꓶꓽ ꓔꓯ ꓐꓯ ꓐꓷ꓿ ꓬꓲ ꓟꓬꓱ ꓠꓬ ꓬꓰ-ꓢꓴ ꓟꓲ ꓖꓶ ꓠ ꓗꓹ ꓡꓳ ꓕꓱ ꓡꓱ ꓐꓯ꓿ ꓢꓲ ꓒꓽ ꓬꓰ-ꓢꓴ ꓟꓲ ꓠꓯ ꓗꓪ ꓡ ꓕꓯ ꓧꓪꓽ ꓗꓴꓸ ꓓꓵ ꓕꓲ ꓒꓳꓹ ꓡꓰ ꓟꓽ ꓥ꓿ ꓟꓲ ꓠꓯ ꓞꓳ ꓤ ꓟꓲ ꓚꓰꓼ ꓟ ꓟꓬꓱ ꓕꓲ ꓟ ꓥ ꓟꓲ ꓬꓲ ꓘꓳ ꓣꓴ ꓟꓶ ꓗꓷ ꓐꓷˍ ꓥ꓿ ꓚꓳ ꓒꓯꓹ ꓐꓴ ꓖꓳ ꓡꓱ ꓠꓬꓲ ꓢꓲ ꓒꓽ ꓬꓰ-ꓢꓴ ꓙꓲ-ꓢꓴ ꓖꓳ ꓕꓲ ꓣꓳ ꓠꓬ ꓚꓵ ꓚꓵ ꓬꓰ-ꓢꓴ ꓐꓰ ꓬꓲ ꓔꓯ ꓟꓲ ꓖꓶ ꓗꓷꓳ ꓐꓯˍ꓿ ꓡꓴꓽ ꓘꓹ ꓕꓳ ꓶ 2 ꓕꓱ 11 ꓝꓲꓸ ꓗꓪ ꓠꓬ ꓠꓴ ꓪꓽ ꓐꓱ ꓶ ꓚꓬꓴ ꓙ ꓢꓴ ꓥ ꓡꓳ꓿ ꓬꓰ-ꓢꓴ ꓐꓯˍ ꓟ ꓠꓬ ꓚꓬꓴ ꓙ ꓢꓴ ꓐꓯˍ ꓟ ꓬꓲ ꓟꓸ ꓟꓲ ꓙꓳˍ ꓥ ꓥ꓿ ꓬꓰ-ꓢꓴ ꓐꓯˍ ꓟ ꓚꓬꓴ ꓙ ꓢꓴ ꓬꓲ ꓟꓸ ꓟꓲ ꓙꓳˍ ꓥ꓿ ꓖꓳ ꓡꓱ ꓠꓬꓲ ꓟ ꓬꓲꓼ ꓤ ꓠꓬꓲ ꓤ ꓐꓴ ꓮꓽ ꓘꓶꓸ ꓓꓵꓽ ꓙꓽ ꓟꓶ ꓥ꓿ ꓣꓳ ꓙꓲˍ ꓟꓲ ꓮꓽ ꓟ ꓔꓯ ꓙꓲˍ꓿ ꓬꓰ-ꓢꓴ ꓔꓯ ꓙꓲˍ ꓥꓳ ꓡꓯ꓿ ꓣꓳ ꓣꓶˍ ꓕꓯ ꓡꓰ ꓮꓽ ꓟ ꓔꓯ ꓣꓶˍ꓿ ꓬꓰ-ꓢꓴ ꓔꓯ ꓥꓳ ꓡꓯ꓿ ꓣꓳ ꓫꓱꓸ ꓖꓶˍ ꓕꓯ ꓮꓽ ꓟ ꓔꓯ ꓫꓱꓸ ꓖꓶˍ꓿ ꓬꓰ-ꓢꓴ ꓔꓯ ꓥꓳ ꓡꓯ꓿ ꓣꓳ ꓠꓲꓽ ꓔꓯ ꓖꓼ ꓓꓳˍ ꓕꓯ ꓮꓽ ꓟ ꓟꓲ ꓗꓪ ꓐꓰ ꓠꓲꓽ ꓖꓼ ꓓꓳˍ꓿ ꓬꓰ-ꓢꓴ ꓟꓲ ꓗꓪ ꓐꓰ ꓥꓳ ꓡꓯ꓿ ꓖꓳ ꓡꓱ ꓬꓰ-ꓢꓴ ꓟꓲ ꓕꓱ ꓕꓲ ꓣꓳ ꓟ ꓠꓬ ꓣꓳ ꓪꓴ-ꓢ ꓤ ꓠꓱ ꓐꓴ ꓟꓽ ꓣꓱꓽ ꓟꓽ ꓓ ꓟ ꓟꓽ ꓙꓳ ꓟꓽ ꓓ ꓟ ꓟꓬꓱ ꓕꓲ ꓟ ꓥꓳ꓿ ꓣꓳ ꓐꓬ ꓕꓯˍ ꓟꓲ ꓙꓳ ꓞꓹ ꓠ ꓗꓹ ꓟ ꓟꓬꓱ ꓕꓲ ꓟ ꓥꓳ ꓐꓰ ꓕꓱ ꓡꓱ ꓡꓳꓸ ꓟꓳˍ ꓡꓳ꓿ ꓓꓳꓹ ꓟꓴ ꓖꓪ ꓕꓳ ꓶ 50 ꓚꓴ ꓗꓪ ꓕꓱ ꓡꓱ ꓖꓪ꓾ ꓕꓲ ꓑꓶ ꓟ ꓠꓬꓲ 53 ꓗꓪ ꓥ ꓕꓱ ꓡꓱ ꓖꓪ꓿ ꓕꓲ ꓗꓪ ꓕꓱ ꓡꓱ ꓐꓯ꓾ ꓬꓰ-ꓢꓴ ꓟꓲ ꓔꓯ ꓣꓳ ꓦ ꓡꓱ ꓡꓯ꓾ ꓠꓲꓹ ꓫꓸ ꓟꓬ ꓫꓸ ꓔꓬ ꓢꓴ ꓠꓬ ꓬꓰ-ꓢꓴ ꓟꓲ ꓔꓯ ꓣꓳ ꓦ ꓡꓱˍ ꓕꓯ ꓣꓳ ꓔꓯ ꓠꓲꓹ ꓟ ꓗꓴ ꓖꓶ ꓡ꓿ ꓬꓲ ꓟꓬꓱ ꓠꓬ ꓮꓽ ꓘꓶꓸ ꓒꓵꓽ ꓟꓴꓽ ꓗꓪ ꓔꓬ ꓢꓴ ꓠꓲꓹ ꓒꓴˍ ꓡꓳ꓿ ꓬꓲ ꓟꓬꓱ ꓠꓬ ꓠ ꓠꓹ ꓢ ꓟꓵꓽ ꓕꓯ ꓗꓳꓹ ꓕꓯ ꓡꓳꓸ ꓔꓬ ꓡꓳ꓿ ꓬꓲ ꓟꓬꓱ ꓠꓬ ꓠ ꓠꓹ ꓢ ꓗꓹ ꓛꓲ ꓣꓳ ꓐꓱ ꓶ ꓪꓴ-ꓢ ꓤ ꓠꓱ ꓐꓱ ꓶ ꓟꓽ ꓙꓳ ꓟꓽ ꓓ ꓟ ꓬꓰ-ꓢꓴ ꓟꓲ ꓕꓲ ꓟ ꓥꓳ꓿ ꓬꓰ-ꓢꓴ ꓟꓲ ꓗꓪ ꓐꓰ ꓣꓷꓠꓸ ꓢꓲ꓾ ꓬꓰ-ꓢꓴ ꓟꓲ ꓔꓯ ꓙꓵꓻ ꓢꓲ꓾ ꓬꓰ-ꓢꓴ ꓟꓲ ꓗꓪ ꓐꓰ ꓐꓹ ꓐ ꓔꓯ ꓣꓳ ꓪꓴ-ꓢ ꓟꓲꓽ ꓙꓬ ꓗꓪ ꓪꓽ ꓘꓴ ꓓꓰꓽ ꓟ ꓟꓲ ꓬꓰ-ꓢꓴ ꓟꓲ ꓑꓶꓸ ꓓꓴ ꓥ ꓡꓳ ꓐꓯˍ ꓟ ꓔꓯ ꓕꓱ ꓡꓱ ꓡꓳꓸ ꓟꓳˍ ꓥ꓿ ꓖꓳ ꓟ ꓑꓶꓸ ꓓꓴ ꓬꓲꓼ ꓤ ꓠꓬꓲ ꓤ ꓐꓴ ꓬꓰ-ꓢꓴ ꓟꓲ ꓕꓱ ꓕꓲ ꓟꓲ ꓠꓬ ꓮ ꓟꓬ ꓟꓽ ꓞꓲ ꓒꓵꓽˍ ꓟ ꓥ ꓢꓲ ꓬꓲ-ꓢ-ꓬ ꓟꓷꓽ ꓠꓷꓹ ꓝꓸ ꓘꓶꓽ ꓗꓪˍ ꓟꓲ ꓓꓵꓽ ꓙꓽ ꓟꓶ ꓟꓶˍ ꓐꓰ ꓘꓴꓽ ꓔ ꓥ꓿ ꓬꓲ-ꓢ-ꓬ ꓟꓷꓽ ꓠꓷꓹ ꓝꓸ ꓕꓳ ꓶ 9 ꓕꓱ꓾ ꓬꓲ-ꓢ-ꓬ ꓕꓳ ꓶ 9 ꓕꓱ ꓗꓪ ꓕꓱ ꓡꓱ ꓐꓯˍ꓾ 9 ꓕꓱ 6 ꓝꓲꓸ ꓗꓪ ꓕꓱ ꓡꓱ ꓐꓯˍ꓾ ꓮ ꓡꓲꓳ ꓐꓯ ꓠꓬ ꓥꓪ ꓠꓴꓽ ꓐꓱ ꓶ ꓤ ꓕꓲ ꓣꓳ ꓦꓵꓻ ꓔꓺꓳ꓾ ꓥꓪ ꓠꓴꓽ ꓔꓯ ꓮ ꓐꓲ ꓕꓲ ꓣꓳ ꓖꓶ ꓡꓺꓳ꓿ ꓬꓲ ꓠꓬ ꓥꓪ ꓠꓴꓽ ꓔꓯ ꓙꓵꓽ ꓢꓴ ꓥ ꓡꓳ꓿ ꓕꓱ ꓬꓲ ꓟꓲ ꓟ ꓢꓪꓸ ꓠꓬꓲ ꓬꓲ ꓔꓯ ꓠꓬ ꓓꓵꓽ ꓙꓽ ꓟꓶ ꓓꓳ꓿ ꓖꓪ ꓙꓱ ꓙ ꓒ ꓪꓽ ꓠꓬꓲˍ ꓟ ꓪꓴ-ꓢ ꓕꓲ ꓞꓲꓼ ꓕꓲ ꓑ ꓟ ꓐꓹ ꓐ ꓢꓲ ꓡꓲ ꓟ ꓪ ꓔꓲ ꓥ ꓡꓳ ꓐꓯˍ꓿ ꓗꓴ ꓡꓱ ꓕꓲ ꓗꓪ ꓡꓳꓸ ꓠꓬꓲ ꓕꓯ ꓘꓶꓽ ꓫꓵꓽ ꓡꓱ ꓗꓪ ꓥ ꓟꓲ ꓢꓲ ꓒꓽ ꓟꓲ ꓕꓲ ꓟ ꓖꓳ ꓗꓪ ꓣꓱꓽ ꓬꓲꓼ ꓔ ꓐꓷ꓿ ꓡ ꓠ ꓗꓹ ꓢꓴ ꓚꓬꓴ ꓙ ꓠ ꓗꓹ ꓢꓴ ꓬꓲ ꓟꓲ ꓠꓬ ꓐꓯ ꓖꓴ ꓟꓽ ꓓ ꓢꓴ ꓥꓳꓽ ꓖꓳ ꓐꓯ ꓔꓯ ꓢꓴ-ꓑꓷ ꓠꓯꓹ ꓟꓽ ꓥ꓿ ꓮ ꓟꓲ ꓟꓽ ꓞꓲ ꓓꓵꓽ ꓙ ꓟꓶˍ ꓟ ꓮ ꓡꓲ ꓕꓲ ꓟꓲ ꓡꓰ ꓬꓲ ꓒꓵꓽ ꓙꓳ ꓫꓬꓼ ꓡꓰ꓾ ꓮ ꓡꓲ ꓕꓲ ꓡꓰ ꓙꓵꓽ ꓪ ꓙꓳ ꓫꓬꓼ ꓡꓰ ꓬꓲ ꓟꓲ ꓥ ꓐꓷˍ꓿ ꓬꓰ-ꓢꓴ ꓬꓲ ꓟꓲ ꓕꓱ ꓟ ꓠꓬ ꓮꓽ ꓘꓶꓸ ꓐꓰ ꓮꓽ ꓘꓶꓸ ꓓꓵꓽ ꓙ ꓟꓶ ꓥ꓿ ꓢꓲ ꓒꓽ ꓬꓰ-ꓢꓴ ꓬꓲ ꓟꓲ ꓠꓬ ꓓꓵꓽ ꓙ ꓟꓶ ꓓꓴ ꓥꓳ꓿ ꓕꓲ ꓟꓲ ꓠꓯ ꓡ ꓞꓳ ꓮꓽ ꓙꓵ ꓓꓵꓽ ꓙ ꓟꓶ ꓓꓴ ꓥꓳ꓿ ꓟꓽ ꓦ ꓡꓱ ꓢꓴ ꓥ ꓠꓬꓲꓸ ꓟꓲ ꓓꓵꓽ ꓙ ꓟꓶˍ꓿ ꓠꓬꓲꓸ ꓟꓲ ꓮ ꓡꓲ ꓗꓪ ꓡꓰ ꓠꓲ ꓕꓱ ꓕꓲ ꓝꓲꓸ ꓠꓬ ꓬꓰ-ꓢꓴ ꓦꓵꓻ ꓡ ꓟ ꓟꓴꓽ ꓖꓪ ꓐꓰ ꓔꓯ ꓐꓬꓱꓽ ꓬꓲ ꓫꓵꓽ ꓙꓰ ꓕꓳ ꓶ ꓚꓳ ꓐꓳ ꓟ ꓐꓯ ꓖꓴ ꓟꓽ ꓓ꓿ ꓟꓲ ꓠꓯ ꓡ ꓞꓳ ꓡꓰ ꓠꓸ ꓑꓳ ꓞꓲ ꓡꓰ ꓟꓳꓻ ꓔꓬ ꓪ꓾ ꓟꓬ ꓢꓶꓽ ꓑꓲꓸ ꓡꓰ ꓟꓳꓻ ꓔꓬ ꓪ꓾ ꓙꓽ ꓩꓯꓸ ꓢꓲ ꓒꓳꓽ ꓗꓪ ꓓꓳꓸ ꓟ ꓠꓽ ꓐꓯ ꓡꓰ ꓐꓯ ꓖꓴ ꓟꓽ ꓓ꓿ ꓬꓰ-ꓢꓴ ꓟꓲ ꓕꓲ ꓟ ꓑꓶꓸ ꓓꓴ ꓣꓷꓠꓸ ꓢꓴ ꓡꓰ ꓒꓵꓽ ꓓꓳ ꓡ ꓟ꓾ ꓣꓷꓠꓸ ꓢꓴ ꓡꓰ ꓐꓳ ꓓꓳ ꓡ ꓟ꓾ ꓣꓷꓠꓸ ꓢꓴ ꓡꓰ ꓫꓱꓸ ꓖꓶ ꓓꓳ ꓡ ꓟ ꓠꓬꓲ ꓚꓵ ꓚꓵ ꓟꓲ ꓠꓯ ꓗꓪ ꓓꓵ ꓓꓵ ꓗꓷ ꓗꓪ ꓛꓲ ꓕꓱ ꓡꓱ ꓗꓹ ꓥ꓿ ꓠꓬꓹ ꓫꓵꓽ ꓠꓬꓹ ꓙꓰ ꓡꓰ ꓬꓲ ꓠ ꓑꓳ ꓓꓵꓽ ꓖꓶ ꓡꓰ ꓟꓽ ꓢꓷ ꓪ꓿ ꓛꓲ ꓔꓶ ꓮ ꓪꓰ ꓔꓲ ꓣꓳ ꓡꓰ ꓬꓲ ꓠ ꓑꓳ ꓓꓵꓽ ꓠ ꓗꓪ ꓛꓲ ꓔꓲ ꓠꓲ ꓬꓰ-ꓢꓴ ꓟꓲ ꓕꓲ ꓟ ꓠꓬ ꓟꓬ ꓟꓽ ꓞꓲ ꓔꓶ ꓔꓬ ꓥ꓿ ꓖꓳ ꓡꓱ ꓠꓬꓲ ꓬꓲ ꓟꓬꓱ ꓠꓬ ꓬꓰ-ꓢꓴ ꓟꓲ ꓖꓶˍ ꓡꓳ꓿ ꓢ ꓘꓶꓻ ꓕꓲ ꓘꓶ ꓮ ꓑꓱ ꓡꓱ ꓕꓱ ꓢꓲ ꓡꓳ ꓔꓴ ꓗꓪ ꓫꓵꓸ ꓔ ꓢꓴ ꓖꓳ ꓕꓲ ꓣꓳ ꓠꓬ ꓮꓽ ꓟ ꓥ ꓡ ꓐꓯ ꓔꓯ ꓬꓲ ꓠꓬ ꓪ ꓔꓲ ꓥ ꓡꓳ꓿ ꓟꓲ ꓘꓶꓽ ꓕꓳ ꓶ 5 ꓕꓱ 2 ꓝꓲꓸ ꓗꓪ ꓐꓯ ꓕꓯ ꓠꓬ ꓐꓱ-ꓡꓱ-ꓦꓱ ꓠꓯ ꓟꓲ ꓓꓳꓽ ꓙꓳ ꓡ ꓟ ꓕꓲ ꓠꓬꓲ ꓙꓳˍ ꓥꓳ꓿ ꓲ-ꓩꓴ-ꓕ ꓠꓬ ꓢ ꓓꓳꓽ ꓙꓳ ꓡ ꓟ ꓕꓲ ꓠꓬꓲ ꓙꓳˍ ꓥꓳ ꓕꓱ ꓡꓱ ꓐꓯˍ꓿ ꓖꓳ ꓡꓱ ꓠꓬꓲ ꓬꓰ-ꓢꓴ ꓙꓲ-ꓢꓴ ꓕꓱ ꓕꓲ ꓣꓳ ꓠꓬ ꓢꓲ ꓒꓽ ꓥ ꓡꓳ ꓐꓯˍ ꓥ꓿ ꓣꓳ ꓕꓲ ꓝꓲꓸ ꓠꓬꓲ ꓡꓯ ꓥ꓾ ꓡꓴꓽ ꓘꓹ ꓕꓳ ꓶ 1 ꓕꓱ ꓗꓪ ꓡꓳꓸ ꓠꓬꓲ ꓡꓯ꓿ ꓡꓴꓽ ꓘꓹ ꓕꓳ ꓶ 1 ꓕꓱ 32 ꓐꓰ 33꓾ 32 ꓐꓰ 33꓿ ꓬꓲ ꓠꓬ ꓪꓴꓽˍ ꓟ ꓒꓬꓱꓼ ꓡ ꓥꓳ꓿ ꓬꓲ ꓔꓯ ꓠꓬ ꓟꓳꓻ ꓡꓳꓹ ꓬꓰ ꓢꓴ ꓮ ꓐꓲ ꓘꓴˍ ꓡꓳ꓿ ꓢꓲ ꓒꓽ ꓪꓴ-ꓢ ꓡꓰ ꓬꓲ ꓒꓵꓽ ꓒ ꓓ-ꓪꓵ ꓙꓵꓽ ꓠꓬꓲꓸ ꓕꓲ ꓬꓲ ꓔꓯ ꓖꓶˍ ꓥꓳ꓿ ꓖꓳ ꓡꓱ ꓢꓲ ꓬꓲ ꓠꓬ ꓕꓲ ꓞꓲꓼ ꓕꓲ ꓑ ꓬ-ꓗꓴ ꓞꓲꓼ ꓤ ꓡꓯꓹ ꓤ ꓐꓴ ꓪ ꓔꓲ ꓣꓱꓽˍ ꓥꓳ꓿ ꓬꓲ ꓗꓴꓷꓼ ꓠꓬ ꓮ ꓕꓯꓽ ꓟꓲ ꓟꓽ ꓡꓳꓹ ꓬꓲꓼ ꓐꓯˍ ꓡꓳ꓿ ꓕꓱ ꓪꓴ-ꓢ ꓗꓴꓷꓼˍ ꓐꓰ ꓟꓲ ꓠꓯ ꓗꓴꓷꓼ ꓠꓽ ꓟꓽ ꓫꓵꓸ ꓐꓷ꓿ ꓟꓲ ꓠꓯ ꓗꓴꓷꓼ ꓠꓽ ꓕꓶꓸ ꓫꓵꓽ ꓟꓽ ꓙꓳ ꓕꓰ꓿ ꓔꓲ ꓗꓪ ꓢꓲ ꓡꓲ ꓗꓪ ꓮꓸ ꓔꓳꓸ ꓟꓴꓽ ꓘꓴꓽ ꓜꓲ ꓠꓵˍ ꓪ꓿ ꓔꓲ ꓗꓪ ꓢꓲ ꓡꓲ ꓗꓪ ꓖꓳ ꓗꓪ ꓟꓵꓽ ꓘꓶꓽ ꓪꓯꓸ ꓧꓶꓽ ꓐꓶˍ ꓧꓪ ꓪ꓿ ꓔꓲ ꓗꓪ ꓜꓳꓽ ꓡꓳ ꓐꓯ ꓟꓯꓼ ꓮ ꓑꓸ ꓙꓵꓽ ꓪ ꓟ ꓦꓴ ꓧꓪ ꓪ꓿ ꓟꓲ ꓠꓯ ꓗꓴꓷꓼ ꓠꓬ ꓕꓶꓻ ꓡꓰ ꓟꓽ ꓓ ꓡꓯ꓿ ꓟꓲ ꓠꓯ ꓗꓴꓷꓼ ꓠꓬ ꓕꓯ ꓖꓶ ꓜꓳꓽ ꓡꓰ ꓓꓻˍ ꓟ ꓟꓽ ꓥ꓿ ꓖꓴ ꓡꓲ ꓥ ꓟꓲ ꓕꓱ ꓕꓲ ꓣꓳ ꓮ ꓑꓱ ꓡꓱ ꓕꓱ ꓢꓲ ꓡꓳ ꓕꓴ ꓗꓪ ꓫꓵꓸ ꓕꓱ ꓕꓲ ꓣꓳ ꓠꓬ ꓪ ꓔꓲ ꓥ ꓢꓲ ꓬꓲ ꓗꓴꓷꓼ ꓠꓬ ꓕꓲ ꓞꓲꓼ ꓕꓲ ꓑ ꓕꓶˍ ꓟ ꓗꓴꓷꓼ ꓥ ꓡꓳ ꓕꓱ ꓡꓱ ꓐꓯˍ꓿ ꓬꓲ ꓗꓴꓷꓼ ꓠꓬ ꓕꓲ ꓞꓲꓼ ꓕꓲ ꓑ ꓕꓶˍ ꓡꓳ ꓕꓱ ꓡꓱ ꓐꓯˍ꓿ ꓖ ꓖꓳ ꓡꓱ ꓐꓰ ꓠꓬ ꓬꓰ-ꓢꓴ ꓙꓲ-ꓢꓴ ꓠꓬ ꓪ ꓔꓲ ꓥ ꓕꓯ ꓮ ꓡꓲ ꓗ ꓠꓬꓲ ꓪ ꓔꓲ ꓡꓳ ꓒꓱ ꓗꓪ ꓬꓲ ꓟꓽ ꓦꓵ ꓡ ꓥ꓿ ꓮ ꓡꓲ ꓗ ꓠꓬꓲ ꓮꓸ ꓓꓲꓽ ꓟꓲ ꓓꓳꓽ ꓙꓳˍ ꓟ ꓑꓸ ꓝꓲ ꓗꓪ ꓬꓸ ꓫꓵꓽ ꓐꓴ ꓠꓴ ꓟꓽ ꓦꓵ ꓡ꓿ ꓢꓲ ꓒꓽ ꓬꓰ-ꓢꓴ ꓬꓲ ꓠꓬ ꓙ ꓣꓳꓽˍ ꓟ ꓪ ꓔꓲ ꓥ ꓟ ꓢꓷꓸ ꓡꓰ ꓓꓴ ꓥꓳ꓿ ꓙ ꓣꓳꓽˍ ꓟ ꓢꓲ ꓒꓽ ꓥ ꓟ ꓢꓷꓸ ꓡꓰ ꓓꓴ ꓥꓳ ꓐꓰ ꓕꓱ ꓡꓱ ꓡꓳꓸ ꓟꓳˍ ꓥ꓿ ꓖꓳ ꓟ ꓑꓶꓸ ꓓꓴ ꓮ ꓣꓳ ꓡꓳꓸ ꓢꓴ ꓔꓯ ꓥ ꓟꓬꓽ ꓡꓰ ꓐꓯˍ꓾ ꓬꓲ ꓠꓬ ꓢꓲ ꓒꓽ ꓙꓲ-ꓢꓴ ꓥ ꓡꓳ ꓐꓯˍ꓿ ꓙꓲ-ꓢꓴ ꓕꓱ ꓕꓲ ꓣꓳ ꓠꓬ ꓪ ꓔꓲ ꓔꓯ ꓐꓯˍ ꓟ ꓥ ꓢꓲ ꓟꓲ ꓞꓶꓻ ꓟꓲ ꓔ ꓟ ꓪ ꓔꓲ ꓔꓯ ꓐꓯˍ ꓟ ꓥꓳ ꓥ꓿ ꓖꓳ ꓡꓱ ꓠꓬ ꓮꓽ ꓟ ꓟꓲꓸ ꓪꓴ-ꓢ ꓡꓰ ꓟꓲ ꓔ ꓟ ꓟꓲ ꓞꓶꓻ ꓟꓲ ꓔ ꓟ ꓪ ꓔꓲ ꓬꓰ-ꓢꓴ ꓕꓱ ꓕꓲ ꓣꓳ ꓥꓳ꓿ ꓡ ꓞꓳ ꓠꓲ ꓟꓲꓸ ꓣꓳ ꓫꓵꓽ ꓟꓽ ꓥ꓾ ꓣꓳ ꓜꓴꓻ ꓠꓲ ꓟꓲ ꓔ ꓣꓳ ꓫꓵꓽ ꓟꓽ ꓥ꓿ ꓐꓹ ꓐ ꓪꓴ-ꓢ ꓡꓰ ꓬꓲ ꓔꓯ ꓪ ꓔꓲ ꓣꓱꓽ ꓠꓹ ꓟ ꓐꓱ ꓟꓲ ꓞꓶꓻ ꓟꓲ ꓖꓶ ꓔ ꓫꓵꓽ ꓪ ꓔꓲ ꓕꓲ ꓣꓳ ꓥ ꓐꓰ ꓕꓱ ꓡꓱ ꓡꓳꓸ ꓟꓳ ꓓꓻ ꓡꓳ ꓥ꓿ ꓟ-ꓕꓲ-ꓓꓳ 2 ꓕꓱ 1 ꓝꓲꓸ ꓐꓰ 3 ꓝꓲꓸ ꓠꓯꓸꓼ ꓗꓪ ꓡꓰ ꓐꓯ꓾ ꓥꓪ ꓠꓴ ꓠꓯ ꓬꓲ ꓗꓴ ꓤ ꓔꓯ ꓟꓳꓻ ꓗꓷ ꓡꓯ ꓥ꓾ ꓬꓲ ꓗꓴ ꓤ ꓥꓪ ꓠꓴ ꓔꓯ ꓧꓳꓽ ꓡ ꓝꓲ ꓥꓪ ꓠꓴ ꓠꓬ ꓬꓲ ꓗꓴ ꓤ ꓔꓯ ꓡ ꓗꓷ ꓡꓯ ꓟꓳꓻ ꓗꓷ ꓡꓯ꓿ ꓥꓪ ꓠꓴ ꓠꓬ ꓬꓴ-ꓔ ꓟꓵꓽ ꓗꓪ ꓪꓽ ꓝꓲ ꓕꓲ ꓣꓳ ꓪ ꓔꓲ ꓕꓲ ꓣꓳ ꓓꓳ ꓡꓳ ꓐꓯˍ ꓟ ꓔꓯ ꓢꓷꓸ ꓟ ꓑꓶꓸ ꓓꓴ ꓥꓪ ꓠꓴ ꓠꓬ ꓬꓲ ꓗꓴ ꓤ ꓔꓯ ꓖꓼ ꓡ ꓫꓵꓽ ꓡꓯ꓿ ꓝꓮꓲ ꓕꓲ ꓘꓶꓽ ꓠꓬ ꓥꓪ ꓠꓴ ꓠꓬ ꓬꓲ ꓔꓯ ꓪꓴꓸ ꓓꓵ ꓕꓵꓼˍ ꓐꓰ ꓡ ꓫꓵꓽ ꓥꓳ ꓡꓯ ꓕꓱ ꓡꓱ ꓐꓯꓳ꓿ ꓮ ꓕꓯ ꓠꓬ ꓖꓳ ꓗꓪ ꓪ ꓔꓲ ꓣꓱꓽ ꓢꓴ ꓩꓴ ꓡꓰ ꓥ ꓟꓲ ꓮꓽ ꓘꓶꓸ ꓠꓲꓹ ꓟ ꓗꓸ ꓟꓸ ꓛꓲ ꓔꓬꓳ꓿ ꓙꓱꓽ ꓣꓳ ꓢ ꓡꓱ ꓢꓴ ꓥ ꓟꓲ ꓓꓵꓽ ꓙꓽ ꓫꓸ ꓥ ꓐꓯˍ ꓥ꓿ ꓪꓽ ꓝꓲ ꓠꓬꓲꓽ ꓟ ꓒ ꓓꓳ ꓠꓬ ꓫꓵꓽ ꓪꓴꓻ ꓓꓳ ꓫꓵꓽ ꓧꓳꓸˍ ꓟ ꓓꓳ ꓡ ꓥꓳ꓿ ꓖꓳ ꓡꓱˍ ꓟꓲ ꓢꓲ ꓒꓽ ꓬꓰ-ꓢꓴ ꓙꓲ-ꓢꓴ ꓠꓬ ꓬꓲ ꓗꓴꓷꓼ ꓠꓬ ꓟꓲ ꓠꓯ ꓕꓱ ꓟ ꓗꓪ ꓟꓽ ꓥ꓿ ꓬꓳ-ꓦ ꓕꓳ 18 ꓕꓱ ꓗꓪ ꓟꓸ ꓟꓲ ꓕꓲ ꓝꓲꓸ ꓵ ꓠꓲꓹ ꓫꓵˍ꓿ ꓬꓳ-ꓦ ꓕꓳ 18 ꓕꓱ ꓗꓪ꓾ ꓬꓳ-ꓦ ꓕꓳ 18 ꓕꓱ 33 ꓝꓲꓸ ꓥ꓾ 33 ꓝꓲꓸ ꓕꓱ ꓡꓱ ꓥ ꓐꓷ꓿ ꓢꓲ ꓒꓽ ꓬꓰ-ꓢꓴ ꓔꓯ ꓢꓲ ꓓꓶꓸˍ ꓟ ꓦꓬꓼ ꓠꓬꓲ ꓐꓯ ꓟꓴ ꓘꓶꓽˍ ꓟ ꓦꓬꓼ ꓠꓬꓲ ꓗꓪ ꓒꓲ-ꓡ ꓠꓬ ꓡ ꓢꓲ ꓠꓲ ꓦꓰ ꓖꓯ ꓢꓴ ꓠꓴ ꓬꓴ-ꓔ ꓡ ꓪꓽ ꓞꓳ ꓪ ꓔꓲ ꓙꓳˍ ꓡꓰ ꓥ ꓠꓴ꓾ ꓠꓴ ꓚꓲ ꓚꓲ ꓟ ꓬꓴ-ꓔ ꓡ ꓞꓳ ꓪ ꓔꓲ ꓟ ꓠꓲ ꓥꓪ ꓐꓯ ꓔꓯ ꓠꓴ ꓐꓯˍ ꓟ ꓫꓱ ꓫꓱ ꓥꓳ ꓐꓯꓳ꓿ ꓝꓮꓲ ꓕꓲ ꓘꓶꓽ ꓡꓰ ꓐꓯˍ ꓖꓳ ꓡꓱ ꓥ ꓟꓲ ꓥꓪ ꓗꓴꓷꓼ ꓠꓬ ꓟꓲ ꓠꓯ ꓕꓱ ꓟ ꓗꓪ ꓟ ꓟꓽ ꓥ ꓟꓽ ꓥ꓿ ꓥꓪ ꓗꓴꓷꓼ ꓠꓬ ꓟꓴꓽ ꓗꓪ ꓕꓯꓽ ꓢꓲ ꓪ ꓟꓽ ꓥꓳ ꓐꓰ ꓒꓲ-ꓡ ꓔꓯ ꓟꓲ ꓕꓱ ꓡꓱ ꓐꓯ ꓟꓸ ꓖꓶˍ ꓟ ꓥꓳ꓿ ꓖꓳ ꓡꓱ ꓠꓬꓲ ꓟꓲ ꓠꓯ ꓗꓪ ꓟ ꓪ ꓔꓲ ꓠꓬ ꓡꓲ ꓘꓳꓼ ꓗꓪ ꓕꓲ ꓧꓪꓹ ꓡꓶꓸ ꓑꓳ ꓕꓲ ꓪ ꓔꓲ ꓕꓲ ꓣꓳ ꓟꓳꓽ ꓡ ꓠꓬ ꓬꓲ ꓤ ꓕꓲ ꓧꓪꓹ ꓪ ꓔꓲ ꓬꓰˍ ꓥꓳ꓿ ꓕꓲ ꓤꓶꓻ ꓡꓰ ꓕꓲ ꓤꓶꓻ ꓣꓳ ꓟꓵꓽ ꓗꓪ ꓡꓰ 10 ꓣꓳ ꓕꓲ ꓣꓳ ꓗꓪ ꓛꓲ ꓟꓽ ꓥ꓿ ꓕꓲ ꓡꓶꓸ ꓑ ꓡꓶꓸ ꓑ ꓬꓰ ꓓꓳ ꓡ ꓟ 10 ꓣꓳ ꓗꓪ ꓛꓲ ꓪ꓿ ꓟꓲ ꓠꓯ ꓗꓪ ꓟ ꓪ ꓔꓲ ꓠꓬ ꓟꓽ ꓕꓶꓻ ꓡꓯ꓿ ꓮ ꓐ ꓪꓰ ꓙꓲꓽ ꓪ ꓟ ꓞꓰꓻ ꓪ ꓐ ꓟ ꓘꓶꓽ ꓕꓴ ꓜꓽ ꓡꓶꓸ ꓢꓴ ꓟꓯꓼ ꓘꓰꓽ ꓣꓳ ꓙꓳ ꓘꓶꓻ ꓡꓶꓽˍ ꓟ ꓗꓴꓷꓼ ꓖꓶ ꓙꓲꓽ ꓟꓽ ꓗꓴꓸ ꓣꓳ ꓟꓵꓽ ꓗꓪ ꓡꓰ ꓕꓲ ꓘꓳꓽ ꓘꓴꓽ ꓢ ꓣꓳ ꓡꓶꓸ ꓑꓳ ꓕꓲ ꓮ ꓡꓲ ꓬꓰ꓿ ꓟꓲ ꓠꓯ ꓗꓪ ꓟ ꓪ ꓔꓲ ꓙꓲꓽ ꓗ ꓥ ꓟꓲ ꓟꓽ ꓕꓶꓻ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓠꓬ ꓕꓲ ꓞꓲꓼ ꓕꓲ ꓑ ꓪ ꓕꓶꓻˍ ꓟ ꓪ ꓔꓲ ꓣꓳ ꓪ ꓔꓲ ꓥ ꓡꓳ꓿ ꓣꓳ ꓪ ꓔꓲ ꓥ ꓡꓳ ꓐꓯˍ ꓟ ꓔꓯ ꓕꓽ ꓟꓲ ꓡꓰ ꓝꓲ꓿ ꓖꓳ ꓟ ꓑꓶꓸ ꓓꓴ 1 ꓕꓲ-ꓟꓳ-ꓕꓲ-ꓪꓴ ꓕꓳ ꓶ 1 ꓕꓱ ꓗꓪ ꓡꓳꓸ ꓠꓬꓲ ꓡꓯ꓿ 1 ꓕꓲ-ꓟꓳ-ꓕꓲ-ꓪꓴ ꓕꓳ ꓶ 1 ꓕꓱ ꓗꓪ ꓕꓱ ꓡꓱ ꓐꓯˍ꓾ 1 ꓕꓱ 17 ꓝꓲꓸ ꓗꓪ ꓕꓱ ꓡꓱ ꓐꓯˍ꓾ 1 ꓕꓱ 17 ꓝꓲꓸ꓾ ꓕꓲ ꓞꓲꓼ ꓕꓲ ꓑ ꓪ ꓔꓲ ꓣꓱꓽ ꓔꓬ ꓟ ꓫꓵꓹ ꓟꓽ ꓓ ꓟ ꓡꓳꓸ ꓟꓳꓻ ꓟꓽ ꓓ ꓟ ꓕꓲ ꓔꓲꓸˍ ꓡꓰ ꓟ ꓪꓴ-ꓢ ꓠꓬꓲ ꓕꓲ ꓞꓲꓼ ꓕꓲ ꓑ ꓞꓳ ꓒꓵꓽˍ ꓟ ꓐꓰ ꓟꓲ ꓓꓳꓽ ꓙꓳ ꓝꓲ꓿ ꓬꓲ ꓠꓬ ꓡꓰ ꓐꓯˍ ꓕꓲ ꓞꓲꓼ ꓕꓲ ꓑ ꓪ ꓔꓲ ꓣꓱꓽ ꓔꓬ ꓙꓳ꓿ ꓟꓽ ꓡꓶꓸ ꓙꓳ ꓐꓯˍ ꓟ ꓥ꓿ ꓬꓲ ꓙꓵꓽ ꓗ ꓖꓶ ꓟꓽ ꓒꓳꓹ꓾ ꓬꓲ ꓪ ꓔꓲ ꓙꓵꓽ ꓪ ꓥ ꓟꓲ ꓟꓽ ꓡꓶꓸ ꓥ꓿ ꓬꓲ ꓗꓴꓷꓼ ꓥ ꓟꓲ ꓐꓬ ꓡꓰˍ ꓟ ꓟꓽ ꓙꓳ꓿ ꓕꓲ ꓞꓲꓼ ꓕꓲ ꓑ ꓟ ꓕꓶˍ ꓟ ꓗꓴꓷꓼ ꓠꓬꓲ ꓟꓴꓽ ꓗꓪ ꓕꓯꓽ ꓢꓲ ꓗꓪ ꓥꓳ ꓥ꓿ ꓕꓲ ꓞꓲꓼ ꓕꓲ ꓑ ꓪ ꓔꓲ ꓣꓱꓽ ꓢꓴ ꓥ꓾ ꓫꓵꓻ ꓟꓽ ꓓ ꓢꓴ ꓥ ꓐꓯ ꓕꓯ ꓟꓲ ꓠꓯ ꓗꓪ ꓟ ꓡ ꓞꓳ ꓠꓽ ꓟꓽ ꓥ ꓐꓷ ꓐꓯˍ ꓟ ꓔꓯ ꓢꓷ ꓪ ꓓꓻ ꓥ ꓥ꓿ ꓝꓮꓲ ꓠꓬ ꓡꓳꓸ ꓟꓳꓻ ꓟꓽ ꓓ ꓟ ꓕꓲ ꓔꓲꓸˍ ꓡꓰ ꓟ ꓪꓴ-ꓢ ꓕꓲ ꓞꓲꓼ ꓕꓲ ꓑ ꓞꓳ ꓒꓵꓽˍ ꓟ ꓟꓲ ꓓꓳꓽ ꓟꓶ ꓢꓴ ꓥꓳ ꓐꓰ ꓕꓱ ꓡꓱ ꓐꓯ ꓔ ꓡꓳ꓿ ꓖꓳ ꓠꓲꓹ ꓠꓵˍ ꓟ ꓬꓲꓼ ꓤ ꓠꓬꓲ ꓤ ꓐꓴ ꓢꓲ ꓒꓽ ꓬꓰ-ꓢꓴ ꓙꓲ-ꓢꓴ ꓠꓬ ꓣꓳ ꓪ ꓔꓲ ꓥ ꓢꓲ ꓕꓲ ꓞꓲꓼ ꓕꓲ ꓑ ꓟꓽ ꓡꓶꓸˍ ꓟ ꓬꓲ ꓗꓴꓷꓼ ꓗꓪ ꓬꓲ ꓠꓬ ꓪ ꓔꓲ ꓣꓱꓽ ꓢꓴ ꓥꓳ꓿ ꓣꓳ ꓠꓬ ꓪ ꓔꓲ ꓗꓴꓷꓼ ꓖꓳ ꓡꓱ ꓫꓵꓽ ꓗꓴꓷꓼ ꓗꓪ ꓙꓰ ꓠꓹ ꓟ ꓐꓱ ꓣꓳ ꓮꓽ ꓘꓶꓸ ꓕꓱ ꓡꓱ ꓪꓴ-ꓢ ꓐꓱ ꓶ ꓕꓱ ꓡꓱ ꓢꓯꓸ ꓔꓬ ꓟ ꓥꓳ꓿ ꓠꓬꓲꓸ ꓟꓲ ꓟꓲ ꓠꓯ ꓡ ꓞꓳ ꓐꓴ ꓠꓬ ꓔꓱ ꓗꓪ ꓔꓯ ꓢꓲ ꓡꓲ ꓟ ꓗꓪ ꓔꓶ ꓓꓴ ꓗꓪ ꓢꓲ ꓡꓲ ꓗ ꓡ ꓓꓴ ꓙꓰ ꓔꓬ ꓙꓳ ꓙꓰ ꓙꓳ ꓢꓲ ꓡꓲ ꓟ ꓥ ꓢꓲ ꓐꓴ ꓙꓳ ꓙꓰ ꓔꓬ ꓮ ꓡꓲ ꓗꓳ ꓡꓰ ꓢꓲ ꓡꓲ ꓟ ꓠꓽ ꓟ ꓙꓳ ꓔꓱ ꓗꓪ ꓘꓶꓻ ꓙꓵꓹ ꓔꓶ ꓡꓳ ꓬꓰ ꓟꓲ ꓗꓪ ꓟꓲ ꓘꓳ ꓡꓰ ꓓꓴ ꓖꓳ ꓡꓱ ꓓꓰ ꓙꓳ ꓢꓲ ꓟꓽ ꓕꓶ ꓟꓵꓽ ꓡꓰ ꓟꓽ ꓕꓶ ꓞꓳ ꓪꓽ ꓡꓰ ꓟꓽ ꓕꓶ ꓙꓬ ꓫꓸ ꓓꓴ ꓠꓬ ꓕꓲ ꓠꓬꓲ ꓡꓰ ꓙꓳ ꓕꓱ ꓡꓱ ꓗꓹꓳ꓿ ꓖꓳ ꓡꓱ ꓥ ꓟꓲ ꓕꓱ ꓕꓲ ꓣꓳ ꓠꓬ ꓕꓲ ꓞꓲꓼ ꓕꓲ ꓑ ꓪ ꓔꓲ ꓣꓱꓽ ꓢꓴ ꓥ꓿ ꓟꓽ ꓡꓶꓸ ꓟꓽ ꓑ ꓕꓲ ꓞꓲꓼ ꓕꓲ ꓑ ꓢꓯꓸ ꓔꓬ ꓢꓴ ꓥꓳ꓿ ꓬꓲ ꓟꓶꓽ ꓕꓲ ꓝꓲꓸ ꓵ ꓬꓰ ꓥꓳ ꓥ꓿ ꓟꓳꓸ ꓖꓶ ꓓꓴ ꓕꓳ ꓶ ꓗꓪ ꓡꓳꓸ ꓠꓬꓲ ꓡꓯ ꓥ꓿ ꓟꓳꓸ ꓖꓶ ꓓꓴ ꓕꓳ ꓶ ꓗꓪ ꓟꓳꓸ ꓖꓶ ꓓꓴ ꓕꓳ ꓶ 22 ꓕꓱ 3 ꓝꓲꓸ ꓗꓪ ꓐꓰ 5 ꓝꓲꓸ꓿ ꓪꓴ-ꓢ ꓙꓱꓽ ꓘꓶꓽ ꓶꓻ ꓞꓹ ꓟ ꓮꓸ ꓫꓵˍ ꓟꓲ ꓕꓱ ꓡꓱ ꓗꓪ ꓑꓳꓸ ꓟꓽ ꓙꓳ꓿ ꓪꓴ-ꓢ ꓐꓰ ꓮ ꓣꓳ ꓤ ꓙꓵꓽ ꓠꓬꓲꓸ ꓕꓲ ꓠꓬ ꓡꓳ ꓒꓱ ꓠꓯꓸꓼ ꓗꓪ ꓓꓻ ꓢꓲ ꓬꓲ ꓚꓳ ꓑꓸ ꓐꓴ ꓠꓬ ꓬꓲ ꓔꓯ ꓣꓱꓽ ꓙˍ ꓡꓳ꓿ ꓬꓲ ꓪꓽ ꓠꓬ ꓬꓲ ꓒꓬꓱꓽ ꓔꓯ ꓟꓳꓻˍ ꓥꓳ꓿ ꓬꓲ ꓟꓬꓱꓽˍ ꓟꓲ ꓬꓲ ꓪꓽ ꓥꓶꓽ ꓛꓲ ꓗꓪ ꓐꓳ ꓔ ꓥꓳ꓿ ꓖꓳ ꓗꓸ ꓠꓯꓸ ꓠꓬ ꓢ ꓘꓳˍ ꓟꓽ ꓙꓳ꓿ ꓟꓬ ꓡꓳ ꓠꓬꓲ ꓟꓳꓻ ꓓꓴˍ ꓟꓲ ꓟꓲꓽ ꓟꓲ ꓠꓬꓲ ꓟꓳꓻ ꓓꓴˍ ꓟꓲ ꓬꓲ ꓪꓽ ꓣꓱꓽ ꓟꓽ ꓬꓯꓼ꓿ ꓗꓸ ꓠꓯꓸ ꓢꓲ ꓗꓪ ꓮ ꓡꓲꓳ ꓐꓯ ꓠꓬ ꓢꓲ ꓒꓽ ꓪꓴ-ꓢ ꓠꓬ ꓬꓲ ꓪꓽ ꓠꓬꓲ ꓟꓳꓻ ꓓꓴ ꓥ ꓡꓳ꓿ ꓬꓲ ꓪꓽ ꓠꓬ ꓕꓲ ꓞꓲꓼ ꓕꓲ ꓑ ꓪ ꓔꓲ ꓣꓱꓽˍ ꓥꓳ꓿ ꓕꓱ ꓟ ꓠꓬ ꓪꓴ-ꓢ ꓗꓴꓷꓼ ꓗꓪ ꓛꓲ ꓟ ꓟꓸ ꓟꓲ ꓕꓲ ꓟ ꓥ ꓐꓷ ꓥ꓿ ꓖꓳ ꓡꓱ ꓠꓬꓲ ꓙꓵꓽ ꓢꓴ ꓥ ꓟꓲ ꓕꓲ ꓞꓲꓼ ꓕꓲ ꓑ ꓖꓳ ꓡꓱ ꓪ ꓔꓲ ꓣꓱꓽˍ ꓥꓳ ꓙꓳ꓿ ꓖꓳ ꓗꓪ ꓛꓲ ꓢꓴ ꓥ ꓟꓲ ꓢꓲ ꓒꓽ ꓡꓰ ꓙꓲˍ ꓟ ꓠꓯꓸꓼ ꓗꓪ ꓕꓲ ꓞꓲꓼ ꓕꓲ ꓑ ꓔꓬ ꓪ ꓥꓳ ꓐꓰ ꓕꓱ ꓡꓱ ꓐꓯ ꓔ ꓡꓳ꓿ ꓖꓳ ꓠꓬꓲ ꓠꓲꓹ ꓟ ꓬꓲꓼ ꓤ ꓠꓬꓲ ꓤ ꓐꓴ ꓠꓬꓲ ꓟꓲ ꓕꓱ ꓕꓲ ꓙꓵꓽ ꓗꓪ ꓣꓳ ꓟꓸ ꓟꓲ ꓓꓴ ꓓꓴ ꓢꓳ ꓗꓷˍ ꓟ ꓠꓬ ꓮ ꓑꓱ ꓡꓰ ꓕꓱ ꓢꓲ ꓡꓳ ꓕꓴ ꓗꓪ ꓫꓵꓸ ꓔ ꓢꓴ ꓠꓬ ꓮꓽ ꓟ ꓥ ꓡ ꓐꓯ ꓕꓯ ꓬꓲ ꓪꓴꓸ ꓕꓲ ꓘꓶꓽ ꓗꓪ ꓠꓬ ꓬꓲ ꓠꓬ ꓟꓳꓻ ꓡꓳꓹ ꓬꓰ ꓢꓴ ꓪꓴ-ꓢ ꓮ ꓐꓲ ꓥ ꓡꓳ꓿ ꓠꓬꓲ ꓗꓷ ꓕꓲ ꓘꓶꓽ ꓮ ꓑꓱ ꓡꓰ ꓕꓱ ꓢꓲ ꓡꓳ ꓕꓴ ꓗꓪ ꓫꓵꓸ ꓔ ꓢꓴ ꓠꓬ ꓮꓽ ꓟ ꓥ ꓡ ꓐꓯ ꓕꓯ ꓠꓬ ꓬꓲ ꓠꓬ ꓬꓰ-ꓢꓴ ꓙꓲ-ꓢꓴ ꓥ ꓡꓳ꓿ ꓢ ꓘꓶꓻ ꓕꓲ ꓘꓶꓽ ꓗꓪ ꓠꓬ ꓬꓲ ꓠꓬ ꓕꓲ ꓞꓲꓼ ꓕꓲ ꓑ ꓪ ꓔꓲ ꓥ ꓡꓳ꓿ ꓖꓳ ꓡꓱ ꓠꓬꓲ ꓠꓲꓹ ꓠꓵ ꓟ ꓬꓲꓼ ꓤ ꓠꓬꓲ ꓤ ꓐꓴ ꓢꓲ ꓒꓽ ꓬꓰ-ꓢꓴ ꓙꓲ-ꓢꓴ ꓠꓬ ꓟꓲ ꓠꓯ ꓗꓪ ꓧꓪꓽ ꓙꓳ ꓫꓵꓽ ꓙꓳˍ ꓟ ꓒꓬꓱꓼ ꓡ ꓢꓲ ꓐꓹ ꓐ ꓡꓰ ꓡꓯꓼ ꓙꓱ ꓔ ꓟ ꓟꓬꓱꓽ ꓣꓳ ꓐꓱ ꓶ ꓫꓵꓻ ꓙ ꓟ ꓟꓲꓽ ꓬꓲꓻ ꓓꓳ ꓡꓰ ꓗꓸ ꓠꓯꓸ ꓠꓬ ꓐꓹ ꓐ ꓪꓴ-ꓢ ꓡꓰ ꓬꓲ ꓔꓯ ꓮꓸ ꓟꓬꓸ ꓟꓽ ꓞꓲ ꓟꓴˍ ꓟ ꓮꓸ ꓟꓬꓸ ꓟꓽ ꓞꓲ ꓒꓵꓽˍ ꓟ ꓟꓲꓽ ꓓꓳ ꓬꓲ ꓔꓯ ꓖꓶ ꓗꓷ ꓪ ꓐꓰ ꓬꓲ-ꓩꓴ-ꓢꓴ ꓕꓳ ꓶ 2 ꓕꓱ 10 ꓝꓲꓸ ꓐꓰ 11 ꓝꓲꓸ ꓗꓪˍ ꓟꓲ ꓕꓱ ꓡꓱ ꓐꓳ ꓔ ꓡꓳ꓿ ꓖꓳ ꓡꓱ ꓠꓬꓲ ꓕꓱ ꓕꓲ ꓝꓲꓸ ꓗꓪ ꓢꓲ ꓒꓽ ꓬꓰ-ꓢꓴ ꓟꓲ ꓠꓯ ꓗꓪ ꓦꓵꓻ ꓡ ꓟ ꓔꓯ ꓟꓳꓸ ꓫꓱꓸ ꓖꓶ ꓟꓴꓽ ꓖꓪꓽ ꓖꓪˍ ꓟꓲ ꓣꓳ ꓠꓲꓹ ꓟ ꓠꓬ ꓪꓴ-ꓢ ꓐꓰ ꓙꓻ ꓡꓯꓽ ꓘꓳˍ ꓟ ꓒꓬꓱꓼ ꓡ ꓝꓲ꓿ ꓟꓸ ꓟꓲ ꓢꓴˍ ꓟꓲ ꓣꓳ ꓠꓲꓹ ꓟ ꓠꓬ ꓢꓲ ꓒꓽ ꓔꓯ ꓙꓻ ꓡꓯꓽ ꓘꓳˍ ꓟ ꓒꓬꓱꓼ ꓡ ꓝꓲ꓿ ꓮ ꓡꓲ ꓐꓰ ꓠꓬꓲ ꓣꓳ ꓪ ꓔꓲ ꓠꓬ ꓟꓽ ꓟꓶ ꓫꓸ ꓠꓬ ꓡ ꓓꓴ ꓣꓳ ꓐꓯˍ ꓟ ꓙ ꓟꓳ ꓘꓶꓽ ꓕꓲ ꓟ ꓠꓬꓲ ꓠꓬꓲꓸ ꓟꓲ ꓣꓳ ꓐꓱ ꓒꓬꓱꓼ ꓡ ꓝꓲ ꓐꓰ ꓠꓬꓲꓸ ꓟꓲ ꓕꓱ ꓕꓲ ꓐꓽ ꓗꓪ ꓐꓰ ꓢꓯꓼ ꓖꓶ ꓓꓴ ꓟꓸ ꓟꓲ ꓕꓲ ꓗꓹ ꓕꓲ ꓘꓶꓽ ꓢꓳˍ ꓟ ꓠꓬ ꓕꓲ ꓗꓪ ꓛꓲ ꓠꓹ ꓢꓲ ꓥꓳ ꓥ꓿ ꓖꓳ ꓡꓱ ꓠꓬꓲ ꓮꓽ ꓙꓵ ꓢꓴ ꓕꓯꓽ ꓢꓲ ꓗꓪ ꓪꓴ-ꓢ ꓢꓲ ꓡꓲ ꓟ ꓐꓰ ꓣꓱꓽ ꓛꓰ ꓠꓬ ꓮꓽ ꓙꓵ ꓢꓲ ꓠꓯꓸꓼ ꓗꓪ ꓟꓶ ꓝꓲ ꓪꓽ ꓘꓴˍ ꓥꓳ꓿ ꓐꓹ ꓐ ꓪꓴ-ꓢ ꓢꓲ ꓒꓽ ꓬꓰ-ꓢꓴ ꓔꓯ ꓟꓳꓸ ꓮ ꓟꓬ ꓟꓽ ꓞꓲ ꓒꓵꓽˍ ꓟ ꓟꓬꓱꓽ ꓐꓬꓱꓼ ꓘꓶꓽ ꓙꓳˍ ꓟ ꓔꓯ ꓟꓳꓸ ꓥꓪ ꓠꓴꓽ ꓕꓱ ꓡꓱ ꓢꓴ ꓪ ꓡꓰˍ ꓡꓳ꓿ ꓢꓲ ꓒꓽ ꓬꓰ-ꓢꓴ ꓙꓲ-ꓢꓴ ꓠꓬ ꓪꓴ-ꓢ ꓗꓪ ꓐꓰ ꓝꓲ ꓩꓴ ꓡ ꓟ ꓪꓴ-ꓢ ꓮ ꓐꓲ ꓥ ꓡꓳ꓿ ꓪꓴ-ꓢ ꓡꓰ ꓐꓯ ꓠꓬ ꓬꓲ ꓟꓬꓱ ꓠꓬ ꓬꓰ-ꓢꓴ ꓟꓲ ꓖꓶ ꓠ ꓗꓹ ꓡꓳ꓿ ꓟꓴꓽ ꓗꓪ ꓝꓲ ꓓꓴ ꓥ ꓟꓲ ꓕꓱ ꓡꓱ ꓐꓰ ꓩꓴ ꓡ ꓐꓷ꓿ ꓖꓳ ꓡꓱ ꓠꓬꓲ ꓬꓰ-ꓢꓴ ꓟꓲ ꓕꓱ ꓟ ꓣꓱꓽ ꓢꓲ ꓢꓲ ꓒꓽ ꓬꓰ-ꓢꓴ ꓠꓬ ꓥꓪ ꓠꓴꓽ ꓐꓱ ꓶ ꓝꓴꓲ ꓙꓳˍ ꓟ ꓡꓽ ꓞꓳ ꓔꓯ ꓫꓴꓹ ꓣꓴˍ ꓟ ꓟꓲꓽ ꓬꓲꓼ ꓓꓳ ꓡꓰˍ ꓟ ꓥꓳ꓿ ꓝꓮꓲ ꓠꓬ ꓢꓲ ꓒꓽ ꓬꓰ-ꓢꓴ ꓠꓬ ꓕꓲ ꓞꓲꓼ ꓕꓲ ꓑ ꓟ ꓪ ꓔꓲ ꓥ ꓡꓳ꓿ ꓥꓪ ꓠꓴꓽ ꓪ ꓔꓲ ꓥ ꓡꓳ꓿ ꓪ ꓔꓲ ꓫꓵꓼ ꓥ ꓡꓳ꓿ ꓟꓽ ꓡꓶꓸ ꓟꓽ ꓑ ꓟ ꓪ ꓔꓲ ꓥ ꓡꓳ ꓐꓯˍ ꓟ ꓔꓯ ꓥꓪ ꓠꓴꓽ ꓑ ꓙꓽ ꓢꓲ ꓥꓪ ꓠꓴꓽ ꓠꓬ ꓒꓲ-ꓡꓲ-ꓒꓲ ꓕꓳ ꓶ 3 ꓕꓱ 20 ꓝꓲꓸ ꓗꓪ ꓐꓯˍ ꓟ ꓡꓰ ꓐꓰ ꓥꓪ ꓠꓴꓽ ꓠꓬ ꓟꓴꓽ ꓗꓪ ꓑ ꓫꓵꓽ ꓥꓳ ꓐꓯˍ ꓟ ꓡꓰ ꓐꓰ ꓥꓪ ꓠꓴꓽ ꓠꓬ ꓕꓲ ꓠꓬꓲ ꓠꓬ ꓪꓴ-ꓢ ꓠꓴ ꓙꓲˍ ꓟ ꓢꓲ ꓒꓽ ꓠꓴ ꓡꓰ ꓙꓲˍ ꓟ ꓠꓯꓸꓼ ꓗꓪ ꓕꓲ ꓞꓲꓼ ꓕꓲ ꓑ ꓔꓬ ꓪ ꓥꓳ ꓐꓯˍ ꓟ ꓠꓲꓹ ꓟ ꓗꓪ ꓐꓰ ꓥꓪ ꓠꓴꓽ ꓡꓲ ꓕꓱ ꓥ ꓟꓲ ꓠꓴ ꓐꓯ ꓘꓶꓽ ꓕꓱ ꓟ ꓗꓪ ꓐꓰ ꓢꓯꓼ ꓪꓽ ꓘꓴ ꓣꓴ ꓟꓶ ꓝꓲ ꓐꓰ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿